ꓮꓽ ꓢꓲ ꓔꓯ ꓝꓲ ꓕꓲ ꓧꓪ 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 ꓠꓬꓲ ꓠꓬꓲ ꓥ ꓟꓲ ꓓꓴ ꓓꓴ ꓤ ꓗꓹ ꓟ ꓧꓪ ꓒꓴ ꓫꓬ ꓕꓱ ꓘꓶ ꓢꓴ ꓚꓱꓹ ꓢ ꓔꓯ ꓣꓳ ꓢꓳ ꓠꓬꓲ ꓓꓴ ꓬꓲ ꓡꓯ꓿ ꓢꓴ ꓚꓱꓹ ꓢ ꓗꓪ ꓠꓽ ꓠꓲ ꓠ ꓠꓬꓲ ꓘꓶ ꓐꓰ ꓒꓳꓹ ꓖꓶ ꓘꓶ ꓫꓸ ꓪ ꓘꓶ ꓥ ꓪ꓿ ꓖꓳ ꓡꓱ ꓠꓬꓲ ꓬꓲ ꓪꓴꓸ ꓕꓲ ꓘꓶ ꓗꓪ ꓣꓳ ꓢꓳ ꓓꓴ ꓠꓽ ꓠꓲ Will you go? ꓠꓴ ꓙꓬ ꓐꓯ ꓐꓯ ꓟ ꓥ ꓪ ꓥ ꓠꓯ꓿ Will you go? ꓠꓴ ꓙꓬ ꓐꓯ꓾ ꓠꓴ ꓙꓬ ꓐꓯ ꓠꓽ ꓠꓲ Yes, I will. ꓥ ꓪ ꓥꓪ ꓙꓲ ꓓꓴ ꓥꓳ ꓐꓯ ꓟ ꓥ ꓪ꓿ Yes, I will go ꓡꓰ ꓠꓲ ꓐꓯ ꓟ ꓛꓲ ꓪ ꓥ ꓠꓯ꓿ ꓟꓽ ꓙꓲ ꓐꓯ ꓠꓽ ꓠꓲ No, I won't. ꓥꓪ ꓟꓽ ꓙꓲ ꓐꓯ ꓟ ꓥ ꓪ ꓥ ꓠꓯ꓿ No, I won't. ꓥꓪ ꓟꓽ ꓙꓲ꓿ Won't ꓐꓯ ꓓꓴ ꓠꓲ will not ꓐꓯ ꓓꓴ ꓕꓲ ꓘꓶ ꓟ ꓥ ꓪ ꓐꓯ꓿ ꓝꓮꓲ ꓕꓲ ꓟ ꓟꓽ ꓞꓲ Will you go with me? ꓠꓴ ꓥꓪ ꓐꓰ ꓕꓲ ꓪꓺꓼ ꓙꓬ ꓐꓯ꓿ Will you go with me? ꓠꓴ ꓥꓪ ꓐꓰ ꓕꓲ ꓪꓺꓼ ꓙꓬ ꓐꓯ꓿ ꓮ ꓕꓽ ꓠꓴ ꓙꓬ ꓐꓯ ꓠꓽ ꓠꓲ Yes, I will. ꓥ ꓪ ꓥꓪ ꓙꓲ ꓓꓴ ꓥꓳ ꓐꓯ ꓟ ꓥ ꓪ ꓥ ꓠꓯ꓿ Yes, I will. ꓥ ꓪ ꓥꓪ ꓙꓲ ꓓꓴ ꓥꓳ꓿ ꓟꓽ ꓙꓲ ꓐꓯ ꓠꓽ ꓠꓲ No, I won't. ꓥꓪ ꓟꓽ ꓙꓲ ꓐꓯ ꓟ ꓥ ꓪ ꓥ ꓠꓯ꓿ No, I won't. ꓥꓪ ꓟꓽ ꓙꓲ꓿ Won't ꓟ ꓠꓽ ꓠꓲ will not ꓐꓯ ꓓꓴ ꓕꓲ ꓘꓶ ꓟ ꓥ ꓠꓯ꓿ ꓮ ꓕꓽ ꓟꓶ ꓕꓲ ꓟ ꓣꓳ ꓠ ꓠꓬꓲ ꓘꓶ ꓗꓪ ꓢꓳ ꓓꓴ ꓠꓽ ꓠꓲ Will you go with them? ꓠꓴ ꓬꓲ ꓪꓽ ꓐꓰ ꓕꓲ ꓪꓺꓼ ꓙꓬ ꓐꓯ꓿ Will you go with them? ꓬꓲ ꓪꓽ ꓐꓰ ꓕꓲ ꓪꓺꓼ ꓠꓴ ꓙꓬ ꓐꓯ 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 ꓟ ꓥ ꓪ ꓥ ꓠꓯ꓿ ꓙꓬ ꓐꓯ ꓠꓽ ꓠꓲ Yes, I will. ꓥ ꓪ ꓥꓪ ꓙꓲ ꓓꓴ ꓥꓳ ꓐꓯ ꓟ ꓥ ꓪ ꓥ ꓠꓯ꓿ ꓒꓳꓹ ꓖꓶ ꓘꓶ ꓟ ꓕꓲ ꓫꓬꓼ ꓓꓰ ꓥꓳ ꓥ ꓠꓯ꓿ Yes, I will. ꓥ ꓪ ꓥꓪ ꓙꓲ ꓓꓴ ꓥꓳ꓿ ꓟꓽ ꓙꓲ ꓐꓯ ꓠꓽ ꓠꓲ No, I won't. ꓥꓪ ꓟꓽ ꓙꓲ ꓐꓯ ꓟ ꓥ ꓪ ꓥ ꓠꓯ꓿ No, I won't. ꓥꓪ ꓟꓽ ꓙꓲ ꓐꓯ ꓟ ꓥꓳ꓿ ꓮ ꓟꓶ ꓠ ꓠꓬꓲ ꓘꓶ ꓗꓪ ꓣꓳ ꓡꓯꓼ ꓫꓵ ꓢꓳ ꓓꓴ ꓠꓽ ꓠꓲ Will you go with us? ꓠꓴ ꓥꓪ ꓠꓴ ꓐꓰ ꓕꓲ ꓪꓺꓼ ꓙꓬ ꓐꓯ ꓐꓰ ꓐꓯ ꓟ ꓥ ꓪ ꓥ ꓠꓯ꓿ Will you go with us? ꓠꓴ ꓥꓪ ꓠꓴ ꓐꓰ ꓕꓲ ꓪꓺꓼ ꓙꓬ ꓐꓯ꓿ ꓙꓬ ꓐꓯ ꓠꓽ ꓠꓲ Yes, I will. ꓥ ꓪ ꓥꓪ ꓙꓲ ꓓꓴ ꓥꓳ ꓐꓯ ꓟ ꓥꓳ ꓥ ꓠꓯ꓿ Yes, I will. ꓥ ꓪ ꓥꓪ ꓙꓲ ꓓꓴ ꓥꓳ꓿ ꓟꓽ ꓙꓲ ꓐꓯ ꓠꓽ ꓠꓲ No, I won't. ꓥꓪ ꓟꓽ ꓙꓲ ꓐꓰ ꓐꓯ ꓟ ꓥꓳ ꓥ ꓠꓯ꓿ No, I won't. ꓥꓪ ꓟꓽ ꓙꓲ꓿ ꓝꓮꓲ ꓕꓲ ꓟꓶ ꓟꓽ ꓞꓲ ꓠ ꓠꓬꓲ ꓘꓶ ꓗꓪ ꓣꓳ ꓢꓳ ꓓꓴ ꓠꓽ ꓠꓲ Will you go with him? ꓠꓴ ꓬꓲ ꓐꓰ ꓕꓲ ꓪꓺꓼ ꓙꓬ ꓐꓯ ꓐꓰ ꓐꓯ ꓟ ꓥꓳ ꓥ ꓠꓯ꓿ Will you go with him? ꓠꓴ ꓬꓲ ꓐꓰ ꓕꓲ ꓪꓺꓼ ꓙꓬ ꓐꓯ꓿ ꓟꓽ ꓙꓲ꓾ ꓙꓬ ꓐꓯ ꓠꓽ ꓠꓲ ꓠꓴ ꓮ ꓡꓲ ꓐꓯ ꓔ Yes, I will. ꓥ ꓪ ꓥꓪ ꓙꓲ ꓓꓴ ꓥꓳ ꓐꓰ ꓐꓯ ꓟ ꓥꓳ ꓥ ꓠꓯ꓿ Yes, I will. ꓥ ꓪ ꓥꓪ ꓙꓲ ꓓꓴ ꓥꓳ꓿ ꓟꓽ ꓙꓲ ꓐꓯ ꓠꓽ ꓠꓲ No, I won't. ꓥꓪ ꓟꓽ ꓙꓲ ꓐꓰ ꓐꓯ ꓟ ꓥꓳ ꓥ ꓠꓯ꓿ No, I won't. ꓥꓪ ꓟꓽ ꓙꓲ꓿ ꓝꓮꓲ ꓕꓲ ꓟꓶ ꓟꓽ ꓞꓲ ꓠ ꓠꓬꓲ ꓘꓶ ꓗꓪ ꓣꓳ ꓢꓳ ꓓꓴ ꓠꓽ ꓠꓲ Will you come? ꓠꓴ ꓡ ꓐꓯ ꓐꓰ ꓐꓯ ꓟ ꓥ ꓪ ꓥ ꓠꓯ꓿ Will you come? ꓠꓴ ꓡ ꓐꓯ꓿ ꓠꓴ ꓡ ꓐꓯ ꓠꓽ ꓠꓲ Yes, I will. ꓥ ꓪ ꓥꓪ ꓡ ꓓꓴ ꓥꓳ ꓐꓯ ꓟ ꓥꓳ ꓠꓯ꓿ Yes, I will come. ꓥ ꓪ ꓥ ꓡ ꓓꓴ ꓥꓳ꓿ ꓪꓴꓸ ꓡꓰ come ꓟ ꓕꓲ ꓧꓶꓸ ꓠꓲ ꓐꓯ ꓟꓽ ꓛꓵ ꓗꓷ ꓟꓽ ꓛꓵ ꓪ ꓐꓯ꓿ Yes, I will. ꓥ ꓪ ꓥꓪ ꓡ ꓓꓴ ꓥꓳ꓿ No, I won't. ꓠꓴ ꓟꓽ ꓙꓲ ꓐꓯ ꓠꓲ ꓥꓪ ꓟꓽ ꓙꓲ꓾ ꓥꓪ ꓟꓽ ꓡ ꓐꓰ ꓐꓯ ꓗꓹ ꓓ ꓥꓳ ꓠꓯ꓿ No, I won't. ꓥꓪ ꓟꓽ ꓡ ꓐꓰ ꓐꓯ ꓟ ꓥꓳ꓿ ꓝꓮꓲ ꓕꓲ ꓟꓽ ꓞꓲ ꓠꓽ ꓠꓬꓲ ꓘꓶꓽ ꓗꓪ ꓣꓳ ꓢꓴ ꓓꓴ ꓠꓲ Will you come with me? ꓠꓴ ꓥꓪ ꓐꓰ ꓕꓲ ꓪꓺꓼ ꓡ ꓐꓯ ꓐꓰ ꓐꓯ ꓟ ꓥꓳ ꓠꓯ꓿ Will you come with me? ꓠꓴ ꓥꓪ ꓐꓰ ꓕꓲ ꓪꓺꓼ ꓡ ꓐꓯ꓿ ꓡ ꓥꓳ ꓐꓯ ꓠꓲ ꓠꓬ ꓐꓯ ꓔ Yes, I will. ꓥ ꓪ ꓥꓪ ꓡ ꓓꓴ ꓥꓳ ꓐꓯ ꓟ ꓥꓳ ꓠꓯ꓿ Yes, I will. ꓥ ꓪ ꓥꓪ ꓡ ꓓꓴ ꓥꓳ꓿ ꓟꓽ ꓡ ꓥꓳ ꓐꓯ ꓠꓲ No, I won't. ꓥꓪ ꓟꓽ ꓡ ꓐꓰ ꓐꓯ ꓟ ꓥꓳ ꓠꓯ꓿ ꓠꓽ ꓠꓬꓲ ꓘꓶꓽ ꓬꓲ ꓟꓶ ꓕꓲ ꓟ ꓗꓪ ꓣꓳ ꓢꓴ ꓓꓴ ꓠꓽ ꓠꓲ Will you come with them? ꓠꓴ ꓬꓲ ꓪꓽ ꓐꓰ ꓕꓲ ꓪꓺꓼ ꓡ ꓐꓯ ꓐꓰ ꓐꓯ ꓟ ꓥꓳ ꓠꓯ꓿ Will you come with them? ꓠꓴ ꓬꓲ ꓪꓽ ꓐꓰ ꓕꓲ ꓪꓺꓼ ꓡ ꓐꓯ꓿ ꓡ ꓥꓳ ꓐꓯ ꓠꓲ Yes, I will. ꓥ ꓪ ꓥꓪ ꓡ ꓓꓴ ꓥꓳ꓿ ꓟꓽ ꓡ ꓥꓳ ꓐꓯ ꓠꓲ No, I won't. ꓥꓪ ꓟꓽ ꓡ ꓐꓰ ꓐꓯ ꓟ ꓥꓳ ꓠꓯ꓿ ꓡ ꓠꓹ ꓟ ꓗꓪ ꓥ ꓟꓲ ꓢꓴ ꓚꓱꓹ ꓡꓲ ꓓꓯ ꓟꓸ ꓚ ꓩꓴ ꓡ ꓥꓳ꓿ ꓮꓽ ꓙꓵ ꓢꓴ ꓧꓪ ꓧꓪ ꓔꓬ꓿ See you next video.